ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓢ ꓠꓬꓲ ꓗꓪ ꓣꓳ ꓐꓴ ꓐꓹ ꓙ ꓪ ꓟ ꓠꓬ ꓢꓲ ꓫꓸ ꓕꓳ ꓶ ꓔꓱꓹ ꓕ ꓟ ꓢꓲ ꓫꓸ ꓕꓳ ꓶ ꓗꓪ ꓟ ꓡꓳ ꓒꓱ ꓙꓱ ꓟꓲ ꓠꓯ ꓡ ꓞꓳ ꓞꓳ ꓙꓳ ꓙꓱ ꓐꓰ ꓟꓴ ꓗꓪ ꓡꓯꓼ ꓫꓴ ꓩꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓢꓲ ꓢꓲ ꓡꓬ ꓮꓸ ꓓꓴ ꓡꓰ ꓔꓱꓹ ꓕ ꓟ ꓖꓴ ꓩꓴ ꓡ ꓥꓳ꓿ ꓠꓬꓲ ꓠꓬꓲ ꓣꓳ ꓦ ꓢꓰꓼ ꓪ ꓠꓽ ꓔ ꓟ ꓢꓲ ꓫꓬ ꓔꓳ ꓝꓲ ꓠꓬ ꓟꓽ ꓘꓴ ꓔꓳ ꓶ ꓫꓵ ꓕꓱ 14 ꓝꓲ ꓗꓪ ꓐꓰ 23 ꓝꓲ ꓗꓪ ꓛꓲ ꓥ ꓡꓳ꓿ ꓖꓳ ꓗꓸ ꓠꓯ ꓬꓰ-ꓢꓴ ꓡꓰ ꓞꓳ ꓜꓴꓻ ꓔꓯ ꓝꓮꓲ ꓘꓴ ꓜꓲ ꓡ ꓢꓲ ꓠꓴ ꓪꓽ ꓮꓽ ꓙꓵ ꓥꓪ ꓔꓯ ꓠ ꓠꓹ ꓢꓲ ꓙꓽ ꓢꓲ ꓔ꓿ ꓠꓱ ꓫꓱ ꓟ ꓗꓪ ꓐꓰ ꓞꓳ ꓤ ꓠꓯꓸꓼ ꓗꓪ ꓓꓴꓽ ꓡꓰˍ ꓟ ꓡꓰ ꓬꓲ ꓔꓯ ꓟꓽ ꓫꓵ ꓟꓽ ꓗꓷ ꓡꓰ ꓝꓲ ꓟꓽ ꓗꓴꓸ꓿ ꓞꓳ ꓤ ꓠꓯꓸꓼ ꓗꓪ ꓐꓰ ꓓꓳ ꓡ ꓟ ꓠꓽ ꓬꓲ ꓔꓯ ꓟꓽ ꓫꓵ ꓗꓷ ꓡꓰ ꓝꓲ ꓗꓴˍ ꓡꓳ ꓐꓯˍ ꓡꓳ꓿ ꓬꓰ-ꓢꓴ ꓠꓬ ꓞꓳ ꓜꓴꓻ ꓐꓰ ꓦ ꓗꓷ ꓢꓲ ꓦꓲ ꓗꓪ ꓓꓴꓽ ꓡꓰ ꓕꓯ ꓬꓲ ꓛꓳꓽ ꓒꓰꓹ ꓐꓴ ꓠꓬ ꓬꓲ ꓔꓯ ꓔꓯ ꓥꓳ ꓕꓱ ꓟ ꓮꓸ ꓫꓵ ꓔꓯ ꓔꓬ ꓟ ꓠꓽ ꓠꓬꓲ ꓡ ꓡꓳ꓿ ꓬꓲ ꓡꓰ ꓬꓲ ꓪꓽ ꓔꓯ ꓠꓴ ꓪꓽ ꓟꓲ ꓗꓳ ꓘꓶꓽ ꓙꓽ ꓜꓲꓼ ꓠꓲꓹ ꓟ ꓡꓳꓼ ꓢꓲ ꓡ꓿ ꓮꓸ ꓫꓵˍ ꓟꓲ ꓠꓱ ꓫꓱ ꓟ ꓗꓪ ꓐꓰ ꓞꓳ ꓤ ꓠꓯꓸꓼ ꓓꓴꓽ ꓡꓰˍ ꓟ ꓡꓰ ꓬꓲ ꓔꓯ ꓟꓽ ꓫꓵ ꓗꓷ ꓡꓰ ꓝꓲ ꓟꓽ ꓗꓴˍ ꓟ ꓠꓴ ꓪꓽ ꓟꓽ ꓙꓽ ꓜꓲꓼ ꓡ꓿ ꓮ ꓡꓲꓳ ꓐꓰ ꓠꓬ ꓖꓳ ꓟ ꓠꓽ ꓬꓲ ꓠꓲꓹ ꓟ ꓗꓪ ꓟꓽ ꓓꓴꓽ ꓡꓰ ꓡꓰ ꓬꓲ ꓦꓲ ꓛꓲ ꓗꓪ ꓡꓰ ꓓꓴꓽ ꓡꓰ ꓢꓲ ꓠꓱ ꓢꓲ ꓙꓲ ꓖꓴ ꓗꓪ ꓓꓳ ꓙꓰˍ ꓡꓳ ꓐꓯˍ ꓡꓳ꓿ ꓝꓮꓲ ꓬꓲ ꓡꓰ ꓞꓳ ꓤ ꓕꓲ ꓣꓳ ꓠꓲꓹ ꓗꓪ ꓐꓰ ꓓꓳ ꓡ ꓟ ꓠꓽ ꓬꓲ ꓔꓯ ꓟꓽ ꓫꓵ ꓗꓷ ꓡꓰ ꓝꓲˍ ꓡꓳ꓿ ꓮ ꓡꓲꓳ ꓐꓰ ꓠꓬ ꓞꓳ ꓤ ꓠꓲꓹ ꓟ ꓠꓯꓸꓼ ꓗꓪ ꓐꓰ ꓓꓳ ꓡ ꓟ ꓠꓬ ꓟꓽ ꓙꓲˍ ꓟ ꓔꓯ ꓓꓳ ꓙꓽˍ ꓟ ꓟꓽ ꓢꓲꓽ ꓟꓽ ꓫꓬ ꓟ ꓘꓴꓽ ꓤ ꓠꓲ ꓤˍ ꓟ ꓞꓳ ꓤ ꓢꓰꓼˍ ꓟ ꓦꓲ ꓛꓳꓽ ꓧꓪˍ ꓟ ꓟꓬ ꓠꓲꓸˍ ꓟ ꓗꓶꓸˍ ꓟ ꓦꓯꓸ ꓠꓲꓹ ꓙꓵꓽˍ ꓟ ꓟꓬ ꓦꓲˍ ꓟ ꓪꓽ ꓕꓱˍ ꓟ ꓠꓲꓹ ꓘꓹ ꓟ ꓞꓳ ꓙꓲꓽ ꓞꓳ ꓪꓴꓸ ꓡꓰ ꓐꓰ ꓬꓰˍ ꓟ ꓥ ꓡꓳ꓿ ꓥꓶˍ ꓟ ꓕꓱ ꓟꓬ ꓫꓵꓽ ꓠꓬ ꓞꓳ ꓤ ꓠꓯꓸꓼ ꓗꓪ ꓐꓰ ꓓꓳ ꓡ ꓟ ꓥ ꓢꓲ ꓞꓳ ꓤ ꓔꓯ ꓟꓽ ꓫꓬ ꓗꓷ ꓡꓰ ꓝꓲ ꓐ ꓡ ꓡꓳ ꓐꓯˍ ꓡꓳ꓿ ꓮ ꓟꓶ ꓱ ꓖꓴ ꓟ ꓠꓬ ꓪꓴ-ꓢ ꓓꓳ ꓫꓵ ꓓꓴ ꓗꓪ ꓐꓰ ꓥ ꓡꓳ꓿ꓠꓲ ꓠꓯ ꓗꓪ ꓣꓳ ꓐꓳ ꓠꓲ ꓗꓪ ꓫꓵ ꓓꓴ ꓮ ꓛꓬ ꓟꓲ ꓟ ꓙꓳ ꓬꓲ ꓖꓳ ꓥ ꓡꓳ꓿ ꓠꓲ ꓠꓯ ꓗꓪ ꓙꓳ ꓟ ꓥ ꓕ ꓑꓳ ꓠꓬ ꓛꓲ ꓡꓲ ꓐꓬ ꓡꓲ ꓓꓴ ꓥꓳ꓿ ꓟꓳꓻ ꓗꓪ ꓗꓴꓷꓼ ꓗꓪ ꓙꓳ ꓫꓵ ꓙꓳ ꓙꓰ ꓠꓬ ꓫꓵ ꓡꓲ ꓐꓬ ꓡꓲ ꓓ ꓡꓳ ꓫꓵ ꓟ ꓥ꓿ ꓟꓶ ꓖꓳ ꓟ ꓗꓪ ꓠꓬ ꓙꓳ ꓢ ꓔꓬ ꓢ ꓕꓲ ꓞꓲ ꓕꓲ ꓞ ꓟ ꓟꓵ ꓥ ꓡꓳ꓿ ꓬꓳ-ꓢꓯꓼ ꓔꓬ ꓟ ꓟꓲ ꓠꓯ ꓕꓱ ꓟ ꓗꓪ ꓕꓳ ꓥꓳ ꓟꓲ ꓦꓲ ꓙꓱ ꓟ ꓟꓲ ꓔꓳ ꓜꓳ ꓟꓲ ꓠꓯ ꓗꓪ ꓢꓲ ꓬꓰ ꓟ ꓟꓲ ꓟ ꓙꓳ ꓬꓲ ꓡꓯ ꓟꓬ ꓡꓰ ꓐꓰ ꓥꓳ꓿ ꓟꓳꓻ ꓗꓪ ꓗꓴꓷꓼ ꓗꓪ ꓙꓳ ꓫꓵ ꓙꓳ ꓙꓰ ꓠꓬ ꓫꓵ ꓡꓲ ꓐꓬ ꓡꓲ ꓓ ꓡꓳ ꓫꓵ ꓟ ꓥ꓿ ꓟꓶ ꓖꓳ ꓟ ꓗꓪ ꓠꓬ ꓙꓳ ꓢ ꓔꓬ ꓢ ꓕꓲ ꓞꓲ ꓕꓲ ꓞ ꓟ ꓟꓵ ꓥ ꓡꓳ꓿ ꓟꓲ ꓠꓯ ꓗꓪ ꓕꓱ ꓡꓰ ꓓꓴ ꓦꓲ ꓟ ꓙꓳ ꓥꓳ ꓡꓳ ꓓꓴ ꓟ ꓙꓳ ꓟ ꓟꓲ ꓠꓯ ꓦꓲ ꓢꓲ ꓒ ꓡꓰ ꓙ ꓖꓶ ꓔ ꓟ ꓦꓲ ꓠꓬ ꓕꓲ ꓞꓲ ꓐꓬ ꓡꓰ ꓟ ꓓ꓿ ꓟꓳꓻ ꓗꓪ ꓗꓴꓷꓼ ꓗꓪ ꓙꓳ ꓫꓵ ꓙꓳ ꓙꓰ ꓠꓬ ꓫꓵ ꓡꓲ ꓐꓬ ꓡꓲ ꓓ ꓡꓳ ꓫꓵ ꓟ ꓥ꓿ ꓟꓶ ꓖꓳ ꓟ ꓗꓪ ꓠꓬ ꓙꓳ ꓢ ꓔꓬ ꓢ ꓕꓲ ꓞꓲꓼ ꓕꓲ ꓞꓹ ꓟꓽ ꓟꓵ ꓥ ꓡꓳ꓿ ꓬꓰ ꓡꓲ ꓟ ꓓꓻ ꓟ ꓦꓲ ꓗꓪ ꓛꓲ ꓕꓯ ꓙꓳ ꓢ ꓗ ꓛꓲ ꓐꓯ ꓖꓴ ꓡꓲ ꓟ ꓓ ꓢꓲ ꓒ ꓡꓰ ꓣꓳ ꓔꓯ ꓘꓴ ꓡ ꓕꓲ ꓠꓬꓲ ꓖꓳ ꓗꓪ ꓣꓳ ꓔꓬ ꓪ ꓥꓳ꓿ ꓟꓴ ꓗꓪ ꓗꓴꓷꓼ ꓗꓪ ꓙꓳ ꓫꓵꓽ ꓙꓳ ꓙꓰ ꓠꓬ ꓛꓲ ꓡꓲ ꓐꓬ ꓡꓲ ꓓ ꓡꓳ ꓫꓵꓽ ꓟ ꓥ꓿ ꓟꓵ ꓖꓳ ꓟ ꓗꓪ ꓠꓬ ꓙꓳ ꓢ ꓔꓬ ꓢ ꓕꓲ ꓞꓲꓼ ꓕꓲ ꓞꓹ ꓟꓽ ꓟꓵ ꓥ ꓡꓳ꓿ ꓝꓮꓲ ꓝꓸ ꓢꓲ ꓥ ꓟꓲ ꓔꓲ ꓑ ꓑꓲ ꓔ ꓙꓳ ꓬꓳ ꓒꓴ ꓡꓰ ꓐꓯ ꓟ ꓗꓷ ꓩꓴ ꓡ ꓟ ꓢꓲ ꓫꓸ ꓕꓳ ꓗꓪ ꓟ ꓡꓳ ꓒꓱ ꓚꓴ ꓔꓯ ꓠ ꓠꓹ ꓓꓴ ꓬꓲ ꓡꓯ꓿ ꓧꓪ ꓧꓪ ꓕꓱ ꓕꓲ ꓙꓵꓹ ꓢꓲ ꓫꓬ ꓕꓳ ꓗꓪ ꓟ ꓡꓳ ꓒꓱ ꓢꓲ ꓫꓬ ꓕꓳ ꓗꓪ ꓟ ꓬꓲ ꓔꓶꓸ ꓚꓱꓹ ꓔꓯ ꓐꓯ ꓟꓸ ꓖꓶ ꓟ ꓙꓲꓽ ꓗꓪ ꓠꓬ ꓦ ꓪꓰ ꓡ ꓐꓯ ꓟ ꓕꓲ ꓔꓶꓸ ꓚꓱꓹ ꓟꓸ ꓖꓶ ꓓꓴ ꓥꓳ꓿ ꓦ ꓪꓰ ꓡ ꓐꓯ ꓟ ꓔꓯ ꓛꓳꓽ ꓠꓬꓲ ꓠꓬ ꓟꓵꓽ ꓔꓯ ꓥ ꓟꓲ ꓐꓯ ꓐꓷ ꓖꓳ ꓟ ꓡꓰ ꓟꓽ ꓞꓲ ꓞꓳ ꓤ ꓔꓯ ꓥ ꓟꓲ ꓐꓯ ꓟ ꓥ ꓐꓷ꓿ ꓬꓲ ꓚꓰ ꓪꓴꓸ ꓕꓶ ꓠꓬꓲ ꓕꓱ ꓢꓲ ꓝꓲꓸ ꓐꓰ ꓞꓲ ꓕꓲ ꓞꓲ ꓗꓪ ꓡꓰ ꓐꓯ ꓔ ꓥ꓿ ꓖꓳ ꓡꓱ ꓢꓲ ꓐꓱ ꓔꓯ ꓠꓵ ꓡꓰ ꓝꓲ ꓠꓹ ꓟ ꓬꓲ ꓓꓱꓽ ꓐꓰ ꓗꓪ ꓐꓰ ꓠꓯꓸ ꓬꓲ ꓕꓲ ꓓꓴꓽ ꓓꓳ ꓡ ꓢꓴ ꓖꓳ ꓗꓪ ꓐꓰ ꓬꓲ ꓗꓪꓽ ꓗꓪꓽ ꓡꓰ ꓢꓲ ꓠꓯꓺ ꓬꓲ ꓡꓲ ꓓꓴꓽ ꓒꓬꓱꓼ ꓡ ꓡꓳ꓿ ꓬꓲ ꓪꓴꓸ ꓕꓲ ꓓꓴꓽ ꓟ ꓟꓬꓱꓺ ꓠꓬ ꓒꓲ-ꓫꓳ-ꓠ ꓠꓯꓺ ꓬꓲ ꓥ ꓡꓳ꓿ ꓖꓳ ꓕꓲ ꓓꓴꓽ ꓟ ꓠꓬ ꓦ-ꓪꓲ-ꓡ ꓕꓲ ꓟꓵꓽ ꓡꓱꓸꓼ ꓔꓯ ꓚꓳ ꓞꓹ ꓡꓳ꓿ ꓖꓳ ꓗꓪ ꓠꓬ ꓫꓵꓻ ꓙꓳˍ ꓡꓳ꓿ 12 ꓝꓲꓸ ꓗꓪ ꓖꓳ ꓕꓯ ꓟꓵꓽ ꓗꓪ ꓟ ꓫꓵꓻ ꓠꓬ ꓙꓲˍ ꓟ ꓥ ꓡꓳ꓿ ꓖꓳ ꓗꓪ ꓫꓳ ꓠꓱˍ ꓟ ꓢꓲꓹ ꓜꓲꓽˍ ꓐꓰ ꓒꓵꓽ ꓡꓳ ꓡꓯꓼ ꓢꓴ ꓙꓳˍ ꓡꓳ ꓐꓰ ꓕꓱ ꓡꓱ ꓐꓯ ꓔ ꓡꓳ꓿ ꓖꓳ ꓟ ꓡꓰ ꓐꓰ ꓕꓲ ꓡꓰ ꓦ-ꓪꓲ-ꓡ ꓠꓬ ꓞꓳ ꓫꓵꓽ ꓞꓳ ꓙꓲꓽ ꓠꓬꓲꓽ ꓫꓵꓽ ꓔꓯ ꓐꓯ ꓟꓸ ꓖꓶˍ ꓟ ꓙꓳˍ ꓐꓷ꓿ ꓕꓲ ꓫꓵꓽ ꓠꓬ ꓠꓳ-ꓪ ꓬꓲ ꓞꓲꓼ ꓤ ꓡꓯꓸ ꓤ ꓐꓴ ꓥ ꓢꓲ ꓠꓬꓲ ꓬꓲ ꓠꓬ ꓞꓳ ꓫꓵꓽ ꓞꓳ ꓙꓲꓽ ꓮꓽ ꓙꓵ ꓒꓵꓽ ꓒ ꓥ ꓡꓳ ꓐꓰ ꓕꓱ ꓡꓱ ꓐꓯ ꓔ ꓡꓳ꓿ 1 ꓚ ꓟꓲꓽ ꓕꓳ ꓶ 1 ꓕꓱ 9 ꓝꓲꓸ ꓗꓪ ꓚꓳ 23 ꓝꓲꓸ꓾ ꓬꓲ ꓚꓰ ꓪꓴꓸ ꓕꓶ 10 ꓕꓱ 7 ꓝꓲꓸ ꓗꓪ ꓐꓰ 29 ꓝꓲꓸ ꓗꓪ ꓠꓬ ꓕꓱ ꓡꓱ ꓫꓵꓽ ꓠꓳ-ꓪ ꓗꓪ ꓐꓰ ꓫꓱꓸ ꓡ ꓟ ꓞꓲꓼ ꓤ ꓡꓯꓸ ꓤ ꓚꓱꓹ ꓔꓯ ꓟꓳꓸ ꓮꓽ ꓒꓵꓽ ꓮ ꓑ ꓚꓱꓹ ꓔꓯ ꓟꓳꓸ ꓐꓯ ꓔ ꓟ ꓙꓳ ꓐꓷ꓿ ꓠꓱꓸ ꓐꓯꓼ ꓕꓲ ꓫꓵꓽ ꓠꓬ ꓘꓳ-ꓫꓬ ꓐꓯˍ ꓟ ꓬꓲ ꓞꓲꓼ ꓤ ꓡꓯꓸ ꓤ ꓐꓴ꓾ ꓦ-ꓟ ꓐꓯˍ ꓟ ꓞꓲꓼ ꓤ ꓡꓯꓸ ꓤ ꓐꓴ꓾ ꓙꓳ-ꓔ ꓐꓯˍ ꓟ ꓞꓲꓼ ꓤ ꓡꓯꓸ ꓤ ꓐꓴ꓾ ꓫꓬꓻ ꓐꓯˍ ꓟ ꓞꓲꓼ ꓤ ꓡꓯꓸ ꓤ ꓐꓴ ꓚꓱꓹ ꓕꓱ ꓡꓱ ꓐꓯ ꓔ ꓐꓷ꓿ ꓬꓲ ꓚꓰ ꓪꓴꓸ ꓕꓶ 25 ꓕꓱ 18 ꓝꓲꓸ ꓗꓪ ꓛꓳꓽ ꓠꓬꓲ ꓠꓬ ꓦ-ꓪꓲ-ꓡ ꓠꓬ ꓬꓲ ꓔꓶꓸ ꓕꓲ ꓔꓶꓸ ꓔꓯ ꓐꓯˍ ꓐꓷ꓿ ꓬꓲ-ꓢꓷ-ꓡꓰ ꓡ ꓞꓳ ꓐꓴ ꓦ-ꓪꓲ-ꓡ ꓗꓪ ꓐꓰ ꓫꓴ-ꓣ ꓐꓯˍ ꓟ ꓕꓲ ꓔꓶꓸ ꓗꓪ ꓚꓲꓸ ꓡ ꓟ ꓚꓱꓹ ꓐꓯ ꓔ ꓡꓳ꓿ ꓖꓳ ꓟ ꓡꓰ ꓟꓽ ꓞꓲ ꓖꓳ ꓟ ꓫꓴ-ꓣ ꓐꓯˍ ꓟ ꓠꓬ ꓢꓲ-ꓣꓲ-ꓬ ꓞꓳ ꓫꓵꓽ ꓐꓴ ꓔꓬ ꓔꓶꓸ ꓥ ꓢꓷ ꓬꓲꓹ ꓙꓲꓽ ꓟꓵꓽ ꓗꓳ ꓐꓽ ꓔ ꓐꓽ ꓥ ꓐꓷ ꓐꓰ ꓐꓳ ꓔ ꓡꓳ꓿ 1 ꓢ-ꓟꓴ-ꓬꓲ 15 ꓕꓱ 7 ꓝꓲꓸ ꓗꓪ ꓐꓰ 8 ꓝꓲꓸ ꓗꓪ ꓠꓬ ꓪꓸ ꓔꓲ ꓢꓳ-ꓡꓳ ꓠꓬ ꓮ-ꓟ-ꓡꓲ-ꓘꓷ ꓞꓳ ꓤ ꓐꓴ ꓔꓯ ꓢꓰꓼ ꓧꓪꓸ ꓡꓰˍ ꓟ ꓔꓶꓸ ꓠꓬ ꓦ-ꓪꓲ-ꓡ ꓕꓲ ꓔꓶꓸ ꓥ ꓡꓳ ꓐꓰ ꓬꓲ ꓟꓸ ꓟꓲ ꓙꓳˍ ꓟ ꓐꓳ ꓔ ꓟ ꓙꓳ ꓐꓷ꓿ ꓖꓳ ꓡꓱ ꓢꓲ ꓠꓬꓲ ꓕꓲ ꓔꓶꓸ ꓗꓪ ꓠꓬ ꓬꓲ-ꓢꓷ-ꓡꓰ-ꓡ ꓞꓳ ꓐꓴ ꓔꓯ ꓢꓲ-ꓣꓲ-ꓬ ꓟꓵꓽˍ ꓐꓰ ꓦ ꓡ ꓗꓪ ꓬꓲꓼ ꓙꓲ ꓝꓲ ꓖꓳ ꓕꓲ ꓗꓳꓸ ꓗꓪ ꓔꓬ ꓠꓹ ꓟ ꓦ ꓩꓴˍ ꓡꓳ ꓐꓯˍ ꓟ ꓐꓽ ꓡꓳ꓿ ꓖꓳ ꓟ ꓦ ꓡ ꓐꓯˍ ꓟ ꓠꓬ ꓦ-ꓪꓲ-ꓡ ꓔꓯ ꓐꓯˍ ꓟ ꓥꓳ ꓐꓰ ꓐꓳ ꓔ ꓟ ꓙꓳˍ ꓐꓷ꓿ ꓕꓱ ꓟ ꓠꓬ ꓦ-ꓪꓲ-ꓡ ꓕꓲ ꓔꓳꓸ ꓟꓽ ꓥ ꓠꓬ ꓦ-ꓪꓲ-ꓡ ꓐꓯˍ ꓟ ꓞꓲꓼ ꓤ ꓡꓯꓸ ꓤ ꓐꓴ ꓔꓯ ꓐꓯˍ ꓟ ꓬꓲ ꓟꓸ ꓟꓲꓽ ꓥ ꓐꓷ꓿ ꓔꓲ ꓢ ꓘꓪ ꓡꓰ ꓠꓴ ꓡꓳ ꓙ ꓠꓬꓲ ꓢꓲ ꓡꓲ ꓡꓲ ꓐꓲ ꓟꓶ ꓪ ꓡꓳ꓿ ꓠꓲ ꓠꓲ ꓟꓲ ꓕꓯ ꓫꓵ ꓡ ꓕꓲ ꓪꓴ-ꓢ ꓠꓴ ꓡꓲ ꓧꓪ ꓛꓲ ꓡ ꓝꓲ ꓕꓲ ꓠꓬꓲ ꓡꓰ ꓗꓪ ꓟꓲ ꓢꓯꓼ ꓕꓴ ꓢꓯꓼ ꓪ ꓪꓴ ꓧꓶ ꓓꓳ ꓙꓳ ꓟꓲ ꓠꓲ ꓠꓲ ꓟꓲ ꓕꓯ ꓫꓵ ꓡ ꓕꓲ ꓪꓴ-ꓢ ꓠꓴ ꓡꓲ ꓢꓰ ꓙꓳ ꓡ ꓝꓲ ꓪꓴ-ꓢ ꓠꓴ ꓔꓯ ꓥꓪ ꓫꓱ ꓖꓶ ꓔꓬ ꓥꓳ꓿ ꓪꓴ-ꓢ ꓠꓴ ꓗꓪ ꓐꓰ ꓥꓪ ꓢꓯꓸ ꓔꓬ ꓡꓳ꓿ ꓥꓪ ꓚꓵ ꓛꓰ ꓢꓰ ꓗꓪ ꓐꓰ ꓢꓯꓸ ꓔꓬ ꓟ ꓐ ꓡ꓿ ꓪꓴ-ꓢ ꓠꓴ ꓡꓲ ꓓꓻ ꓙ ꓔꓬ ꓠꓬꓲ ꓪꓴ-ꓢ ꓠꓴ ꓡꓲ ꓬꓲ ꓙ ꓡ ꓠꓬꓲ ꓥꓪ ꓢꓯꓸ ꓔꓬ ꓟ ꓥꓳ꓿ ꓥꓪ ꓔꓯ ꓡꓳ ꓙ ꓗꓷ ꓔꓬ ꓢꓴ ꓪꓴ-ꓢ ꓥꓳ꓿ ꓢꓰꓽ ꓗꓪ ꓐꓰ ꓢꓰꓽ ꓔꓬ ꓟꓽ ꓐ ꓡ꓿ ꓪꓴ-ꓢ ꓠꓴ ꓡꓰ ꓔ ꓙ ꓔꓬ ꓠꓬꓲ꓾ ꓪꓴ-ꓢ ꓠꓴ ꓡꓰ ꓬꓲꓻ ꓙ ꓡ ꓠꓬꓲ꓾ ꓥꓪ ꓢꓰꓽ ꓔꓬ ꓟ ꓥꓳ꓿ ꓥꓪ ꓔꓯ ꓡꓳꓸ ꓙ ꓖꓶ ꓔꓬ ꓢꓴ꓾ ꓪꓴ-ꓢ ꓠꓴ ꓔꓯ ꓥꓪ ꓫꓵꓻ ꓖꓶ ꓔꓬ ꓥꓳ꓿ ꓪꓴ-ꓢ ꓠꓴ ꓗꓪ ꓐꓰ ꓥꓪ ꓢꓰꓽ ꓔꓬ ꓡꓳ꓿ ꓥꓪ ꓚꓵ ꓛꓰ ꓢꓰꓽ ꓗꓪ ꓐꓰ ꓢꓰꓽ ꓔꓬ ꓟꓽ ꓐ ꓡ꓿ ꓪꓴ-ꓢ ꓠꓴ ꓡꓰ ꓔ ꓙ ꓔꓬ ꓠꓬꓲ꓾ ꓪꓴ-ꓢ ꓠꓴ ꓡꓰ ꓬꓲꓻ ꓙ ꓡ ꓠꓬꓲ꓾ ꓥꓪ ꓢꓰꓽ ꓔꓬ ꓟ ꓥꓳ꓿ ꓥꓪ ꓔꓯ ꓡꓳꓸ ꓙ ꓖꓶ ꓔꓬ ꓢꓴ ꓪꓴ-ꓢ ꓥꓳ꓿ ꓝꓮꓲ ꓚ ꓢꓲ ꓥ ꓟꓲ ꓚ ꓢꓲ ꓔ ꓠꓽ ꓣꓳ ꓡꓰ ꓟꓲ ꓠꓯ ꓡ ꓞꓳ ꓞꓳ ꓓꓴ ꓙꓴ ꓔꓯ ꓟꓳꓼ ꓐꓯ ꓟ ꓖꓴ ꓩꓴ ꓡ ꓥꓳ꓿ ꓮꓽ ꓙꓵ ꓢꓲ ꓧꓪ ꓧꓪ ꓠꓬꓲ ꓠꓬꓲ ꓥꓯ ꓠꓴ ꓠꓲꓹ ꓗꓪ ꓐꓰ ꓡꓻ ꓟ ꓫꓸ ꓪ ꓔꓯ ꓡꓰ ꓕꓱ ꓪ ꓡꓰ ꓝꓲ ꓡꓯ ꓪ ꓡꓰ ꓕꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓮ ꓟꓶ ꓥꓪ ꓡꓰ ꓐꓯ ꓟ ꓖꓴ ꓩꓴ ꓡ ꓟ ꓔꓯ ꓠꓲꓹ ꓠꓴ ꓟ ꓬꓲꓼ ꓤ ꓠꓬꓲ ꓤ ꓐꓴ ꓥ ꓟꓲ ꓫꓸ ꓪ ꓕꓱ ꓟ ꓔꓯ ꓕꓱ ꓔꓬ ꓥ ꓢꓲ ꓣꓳ ꓓꓴ ꓙ ꓠꓬꓲ ꓡꓯ꓿ ꓓ-ꓪꓵ ꓕꓲ ꓕꓲ ꓟ ꓠꓬ ꓢꓴ ꓟꓽ ꓟꓳꓻ ꓟ ꓗꓪ ꓢꓴ ꓔꓯ ꓟꓽ ꓙꓲ ꓐꓯˍ ꓟ ꓟꓽ ꓙꓲˍ ꓟ ꓫꓸ ꓪ ꓕꓱˍ ꓟ ꓠꓴ ꓠꓲꓹ ꓟꓽ ꓙꓳˍ ꓟ ꓟꓽ ꓥ ꓠꓬ ꓫꓸ ꓪ ꓔꓯ ꓢꓴ ꓠ ꓠꓹ ꓟꓽ ꓢ ꓠ ꓕꓱˍ ꓟ ꓞꓳ ꓒꓴꓽ ꓠꓲꓹ ꓟꓽ ꓙꓳˍ ꓟ ꓕꓱ ꓡꓱ ꓫꓵꓽ ꓔꓯ ꓐꓯ ꓔꓬ ꓟ ꓥ ꓡꓳ꓿ ꓕꓱ ꓟ ꓘꓴꓽ ꓠꓯꓸꓼ ꓗꓪ ꓕꓲ ꓘꓶꓽ ꓘꓶꓽ ꓔꓯ ꓕꓱ ꓥꓳꓽ ꓡꓰ ꓕꓯ ꓢꓴ ꓠꓲꓹ ꓟ ꓠꓯꓸꓼ ꓗꓪ ꓟꓽ ꓗꓹ ꓛꓲ ꓓꓴ ꓗꓷ ꓡꓰˍ ꓟ ꓔꓯ ꓕꓲ ꓗ ꓕꓲ ꓧꓪꓹ ꓣꓳ ꓐꓴ ꓠꓬ ꓟꓲ ꓡꓰˍ ꓡꓳ꓿ ꓖꓳ ꓟ ꓑꓶꓸ ꓓꓴ ꓣꓳ ꓫꓸ ꓪ ꓔꓯ ꓥ ꓟꓲ ꓮꓽ ꓘꓶꓸ ꓙ ꓟꓳ ꓠ ꓗꓹ ꓡꓳ꓿ ꓕꓱ ꓡꓱ ꓟꓽ ꓓꓴꓽ ꓙꓽ ꓙ ꓕꓱ ꓗꓷ ꓕꓯ ꓬꓯꓼ ꓐꓰ ꓣꓳ ꓠꓯꓸꓼ ꓗꓪ ꓪꓽ ꓡꓱ ꓧꓳ ꓚꓱꓹ ꓠꓬ ꓮꓽ ꓙꓽ ꓙ ꓟꓶꓽ ꓬꓲꓼ ꓐꓬ ꓡꓰ ꓡ ꓥꓳ꓿ ꓕꓱ ꓟ ꓡꓰ ꓐꓰ ꓣꓳ ꓥ ꓟꓲ ꓓꓴꓽ ꓙꓽ ꓠ ꓗꓹ ꓡꓳ꓿ ꓢꓴ ꓡꓰ ꓣꓳ ꓔꓯ ꓠ ꓠꓹ ꓟꓽ ꓢ ꓟ ꓫꓸ ꓪ ꓕꓲ ꓘꓶꓽ ꓕꓱ ꓡ ꓕꓯ ꓣꓳ ꓥ ꓟꓲ ꓠꓲꓹ ꓟ ꓗꓹ ꓟꓽ ꓛꓲ ꓓꓴ ꓗꓷ ꓡ ꓥꓳ꓿ ꓖꓳ ꓟ ꓑꓶꓸ ꓓꓴ ꓮ ꓕꓯ ꓥ ꓟꓲ ꓠꓴ ꓠꓲꓹ ꓗꓪ ꓐꓰ ꓡꓻ ꓟ ꓫꓸ ꓪ ꓔꓯ ꓡꓰ ꓕꓱ ꓐ ꓡ ꓠꓹ ꓟ ꓐꓱ ꓶ ꓮꓸ ꓓꓲꓽ ꓣꓳ ꓙ ꓟ ꓥ ꓡꓳ꓿ ꓠꓬꓲ ꓫꓵꓽ ꓕꓲ ꓫꓵꓽ ꓥꓯ ꓕꓲ ꓖ ꓕꓲ ꓧꓪꓹ ꓣꓳ ꓫꓵꓽ ꓪꓴꓻ ꓕꓲ ꓟ ꓒꓬꓱꓼ ꓡ ꓕꓲ ꓣꓳ ꓮꓽ ꓘꓶꓸ ꓓꓴꓽ ꓙꓽ ꓢꓲ ꓫꓵꓽ ꓪꓴꓻ ꓕꓲ ꓟ ꓔꓯ ꓫꓬꓻ ꓡꓰ ꓠꓹ ꓟ ꓐꓱ ꓶ ꓬꓲꓼ ꓠ ꓗꓹ ꓡꓳ꓿ ꓣꓳ ꓮꓽ ꓘꓶꓸ ꓠꓲꓹ ꓢꓲ ꓔꓬ ꓟ ꓕꓲ ꓙꓵꓹ ꓗꓪ ꓫꓸ ꓪ ꓔꓯ ꓜꓽ ꓟꓳꓽ ꓢꓲ ꓕꓱ ꓪ ꓡꓰ ꓠꓹ ꓟ ꓟꓲ ꓮꓽ ꓘꓶꓸ ꓣꓳ ꓙ ꓟ ꓥ ꓡꓳ꓿ ꓮ ꓡꓲ ꓗꓸ ꓠꓬꓲ ꓜꓽ ꓟꓳꓽ ꓢꓲ ꓕꓱ ꓠ ꓗꓹ ꓐꓯ ꓠꓬ ꓠꓲꓹ ꓢꓲ ꓢꓲ ꓕꓱ ꓩꓴ ꓗꓷ ꓟ ꓠꓲꓹ ꓗꓪ ꓥꓳꓽ ꓡꓰ ꓟ ꓮꓽ ꓟꓬꓹ ꓙꓳ ꓟ ꓪꓴꓸ ꓠꓬꓲ ꓥ ꓡꓳ꓿ ꓞꓳ ꓟꓳꓽ ꓐꓴ ꓢꓷꓸ ꓠꓲꓹ ꓙꓳ ꓢꓴ ꓐꓴ ꓠꓬ ꓫꓵꓽ ꓪꓴꓻ ꓕꓲ ꓟ ꓔꓯ ꓠꓲꓹ ꓢꓲ ꓠꓲꓹ ꓟ ꓩꓴ ꓕꓯ ꓟꓽ ꓫꓬꓻ ꓔꓬ꓿ ꓖꓳ ꓕꓲ ꓙꓵꓹ ꓗꓪ ꓬꓲ ꓪꓽ ꓠꓲꓹ ꓟ ꓔꓯ ꓩꓴ ꓗꓷ ꓡꓲ ꓗꓷ ꓢꓲ ꓬꓲ ꓪꓽ ꓠꓲꓹ ꓟ ꓮꓸ ꓔꓲꓸ ꓤ ꓔꓬ ꓢ ꓡꓰꓳ ꓐꓯ ꓕꓯ ꓢꓲ ꓠꓬꓲ ꓫꓵꓽ ꓪꓴꓻ ꓕꓲ ꓟ ꓔꓯ ꓫꓬꓻ ꓔ ꓟ ꓥ ꓡꓳ꓿ ꓖꓳ ꓕꓯ ꓢꓲ ꓫꓵꓽ ꓪꓴꓻ ꓕꓲ ꓟ ꓠꓬ ꓙꓲˍ ꓟ ꓐꓰ ꓔꓱꓹ ꓜꓳꓽ ꓟ ꓒꓬꓱꓼ ꓡ ꓟ ꓥ ꓡꓳ꓿ ꓠꓲꓹ ꓠꓹ ꓟ ꓮꓽ ꓐꓽ ꓟ ꓬꓲꓼ ꓤ ꓠꓬꓲ ꓤ ꓐꓴ ꓠꓬꓲꓸ ꓠꓬꓲ ꓥꓪ ꓡꓰ ꓐꓯ ꓟꓸ ꓖꓶ ꓩꓴ ꓗꓷ ꓟ ꓠꓬ ꓫꓸ ꓪ ꓔꓯ ꓢꓴ ꓠ ꓠꓹ ꓢ ꓠꓽ ꓮ ꓡꓲ ꓕꓱ ꓠ ꓗꓹ ꓐꓯˍ ꓟ ꓐꓰ ꓫꓵꓽ ꓪꓴꓻ ꓕꓲ ꓟ ꓔꓯ ꓮ ꓡꓲ ꓫꓬꓹ ꓠ ꓗꓹ ꓐꓯˍ ꓟ ꓚꓱꓹ ꓔꓯ ꓢꓷꓸ ꓙ ꓟꓳ ꓙ ꓗꓷ ꓩꓴ ꓡ ꓟ ꓥ ꓡꓳ꓿ ꓡ ꓠꓹ ꓟ ꓕꓲ ꓫꓵꓽ ꓠ ꓗꓪ ꓥ ꓟꓲ ꓣꓳ ꓪꓴꓸ ꓢ ꓢꓲ ꓠ ꓡꓳ ꓙꓰ ꓓꓴ ꓬꓲ ꓡꓯ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓥꓪ ꓞꓲ ꓥ ꓟꓲ ꓪꓴꓽ ꓡ ꓟꓳꓽ ꓡ ꓟꓲ ꓥꓪ ꓔꓯ ꓠꓲꓹ ꓠꓴ ꓢꓴ ꓕꓲ ꓣꓳ ꓟꓽ ꓙꓳ꓿ ꓜꓽ ꓖꓴ ꓜꓽ ꓡꓯ ꓒꓬꓱꓽ ꓕꓯ ꓗꓪ ꓠꓲꓹ ꓟ ꓣꓳ ꓓꓴ ꓥꓪ ꓕꓲ ꓣꓳ ꓜꓽ ꓫꓸ ꓔꓳ ꓓꓴˍ ꓡꓰ ꓢꓴ ꓜꓽ ꓢꓴ ꓠꓱ